ꓕꓲ ꓟꓴ ꓡꓰ ꓕꓲ ꓟꓴ ꓗꓪ ꓔꓬ ꓟ ꓠꓲꓹ ꓠꓹ ꓟ ꓮ ꓐꓽ ꓮ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥ ꓪꓸ ꓚꓳ ꓡꓳ ꓑ ꓟꓸ ꓟꓲ ꓔꓯ ꓢꓶ ꓙ ꓟꓳ ꓙ ꓩꓴ ꓡ ꓥꓳ꓿ ꓕꓲ ꓠꓬꓲ ꓙꓳˍ ꓕꓯ ꓞꓳ ꓤ ꓕꓲ ꓣꓳ ꓥ ꓬꓲ ꓕꓲ ꓤꓶꓻ ꓠꓲꓹ ꓗꓪ ꓔꓬ ꓢ ꓠꓹ ꓟ ꓐꓱ ꓶ ꓪꓸ ꓚꓳ ꓔꓶ ꓢꓲ ꓠꓬꓲ ꓢꓯꓸ ꓔꓬ ꓥ꓿ ꓪꓸ ꓚꓳ ꓔꓶ ꓢꓲ ꓪꓸ ꓚꓳ ꓖꓳ ꓟ ꓪꓴꓽ ꓡ ꓕꓯ ꓥ ꓖꓳ ꓟ ꓔꓯ ꓘꓶꓹ ꓙꓽ ꓢꓲ ꓠꓬꓲ ꓪꓴꓽ ꓙ ꓥ꓿ ꓖꓳ ꓕꓯ ꓬꓲ ꓥ ꓕꓲ ꓠꓬꓲ ꓡꓰ ꓕꓲ ꓠꓬꓲ ꓬꓲ ꓜꓶꓻ ꓠꓯꓸꓼ ꓗꓪ ꓠꓽ ꓔꓬ ꓢ ꓓꓴ ꓮ ꓟꓬꓹ ꓗꓪ ꓛꓲ ꓙꓳˍ ꓡ ꓪ꓿ ꓖꓳ ꓡꓱ ꓐꓯ ꓥ ꓟꓲ ꓬꓲ ꓒꓴ ꓮ ꓟꓬꓹ ꓗꓪ ꓛꓲ ꓪꓸ ꓡ ꓐꓰ ꓡꓰ ꓪꓴ-ꓢ ꓔꓯ ꓞꓲ ꓐꓱ ꓕꓲ ꓐꓱ ꓖꓴ ꓠꓹ ꓟ ꓬꓲ ꓠꓲꓹ ꓟ ꓠꓯꓸꓼ ꓗꓪ ꓟꓽ ꓙꓳˍ꓿ ꓬꓲ ꓪꓽ ꓥ ꓪꓴ-ꓢ ꓔꓯ ꓦ ꓡꓱˍ ꓢꓴ ꓞꓳ ꓤ ꓕꓲ ꓣꓳ ꓥ ꓡꓳ꓿ ꓖꓳ ꓡꓱ ꓐꓯ ꓡ ꓐꓯ ꓥ ꓟꓲ ꓘꓴ ꓜꓲ ꓞꓳ ꓠꓯꓸꓼ ꓗꓪ ꓣꓱꓽ ꓬꓯꓼˍ ꓟ ꓒꓴ ꓔꓯ ꓞꓳ ꓪꓴꓽ ꓐꓴ ꓡꓰ ꓗ ꓡ ꓕꓯ ꓥ ꓬꓲ ꓥ ꓒꓴ ꓕꓲ ꓒꓯꓼ ꓥ ꓟꓲ ꓟꓽ ꓗꓷ ꓢꓲ ꓪꓸ ꓚꓴ ꓖꓳ ꓟ ꓘꓶꓻ ꓢ ꓓꓰꓽ ꓮ ꓡꓴ ꓗꓷ ꓩ ꓥ꓿ ꓪꓸ ꓚꓴ ꓖꓳ ꓟ ꓔꓯ ꓥ ꓟꓲ ꓬꓲ ꓠꓲꓹ ꓟ ꓟꓽ ꓐ ꓐ ꓡꓲ ꓫꓴ ꓖꓶ ꓟꓽ ꓠꓲꓹ ꓫꓸ ꓪ ꓡꓰ ꓖꓳ ꓡꓱ ꓖꓶ ꓩ ꓥ꓿ ꓕꓲ ꓐꓱ ꓕꓲ ꓦꓲ ꓡ ꓞꓳ ꓘꓴ ꓠꓯꓸꓼ ꓗꓪ ꓠꓽ ꓬꓲ ꓪꓽ ꓠꓯꓸꓼ ꓗꓪ ꓙꓳˍ ꓟ ꓒꓴ ꓫꓵꓻ ꓕꓱ ꓟ ꓔꓯ ꓕꓲ ꓐꓱ ꓥ ꓪꓴ-ꓢ ꓔꓯ ꓡꓲ ꓖꓶˍ ꓟ ꓙꓳˍ ꓡꓳ꓿ ꓕꓲ ꓠꓬꓲ ꓥ ꓪꓸ ꓚꓴ ꓡꓳ ꓑ ꓬꓲ ꓥ ꓫꓵꓽ ꓪ ꓢꓲꓽ ꓫꓬ ꓟ ꓦ ꓥ ꓬꓲ ꓔꓯ ꓟꓴꓽ ꓗꓪ ꓗꓴꓷꓼ ꓗꓪ ꓔꓯ ꓧꓳꓽ ꓙꓰ ꓪ꓿ ꓬꓲ ꓟꓴꓽ ꓗꓪ ꓗꓴꓷꓼ ꓗꓪ ꓟꓳꓻˍ ꓟ ꓕꓱ ꓟ ꓠꓽ ꓒꓴ ꓫꓵꓻ ꓐꓰ ꓫꓬꓹ ꓦ ꓟ ꓦꓲ ꓕꓱ ꓟ ꓔꓯ ꓬꓲ ꓠꓬꓲ ꓟꓳꓻˍ ꓡꓳ꓿ ꓬꓲ ꓥ ꓖꓳ ꓕꓯ ꓖꓳ ꓡꓱ ꓙꓽ ꓟꓶˍ ꓡꓳ꓿ ꓥꓪ ꓥ ꓔꓲ ꓗꓪ ꓠꓬꓲ ꓪꓽ ꓡ ꓥꓳ ꓐꓰ ꓬꓲ ꓥ ꓖꓳ ꓡꓱ ꓙꓽ ꓟꓶˍ ꓡꓳ꓿ ꓢꓲꓽ ꓫꓬ ꓟ ꓦ ꓥ ꓫꓵꓻ ꓦꓲ ꓫꓬꓹ ꓦ ꓟ ꓕꓱ ꓟ ꓔꓯ ꓙꓻ ꓡꓰ ꓢꓲ ꓠꓬꓲ ꓬꓲ ꓗꓴ ꓗꓪ ꓫꓬꓹ ꓦ ꓟ ꓪꓸ ꓚꓴ ꓦꓲ ꓕꓲ ꓦꓲ ꓗꓪ ꓢꓲ ꓧꓳꓽ ꓙꓰ ꓡ ꓢꓲ ꓬꓲ ꓔꓯ ꓥ ꓠꓴ ꓠꓬꓹ ꓖ ꓠꓽ ꓕꓱ ꓟ ꓥꓳ ꓟ ꓐꓯ ꓢꓲ ꓬꓲ ꓔꓯ ꓛꓬꓹ ꓦꓲ ꓡ ꓪ꓿ ꓖꓳ ꓕꓽ ꓢꓲ ꓠꓬꓲ ꓪꓸ ꓚꓴ ꓡꓳ ꓑ ꓥ ꓟꓲ ꓬꓲ ꓙꓽ ꓟꓶ ꓛꓲ ꓡꓰ ꓪ꓿ ꓪꓴ-ꓢ ꓔꓯ ꓬꓲ ꓟꓲ ꓠꓯ ꓗꓪ ꓢꓯꓸ ꓔꓬ ꓟ ꓕꓲ ꓙꓵꓹ ꓠꓯꓸꓼ ꓗꓪ ꓬꓲ ꓮ ꓟꓬ ꓗꓪ ꓛꓲ ꓡꓳ ꓑ ꓡ ꓐꓰ ꓡꓰ ꓪꓴ-ꓢ ꓔꓯ ꓡꓲ ꓖꓶ ꓓꓴ ꓞꓲ ꓐꓱ ꓕꓲ ꓐꓱ ꓟꓽ ꓙꓳ ꓟ ꓪꓴꓸ ꓠꓬꓲ ꓬꓲ ꓡꓲ ꓡꓲ ꓖꓶˍ ꓟ ꓡꓰ ꓐꓰ ꓪꓸ ꓚꓴ ꓦꓲ ꓗꓪ ꓕꓲ ꓕꓲ ꓡꓲ ꓠꓬꓲ ꓪ ꓟ ꓥ ꓡꓳ꓿ ꓖꓳ ꓡꓱ ꓔ ꓟ ꓪꓴꓸ ꓠꓬꓲ ꓠꓲꓹ ꓠꓴˍ ꓟ ꓣꓳ ꓮ ꓐꓽ ꓮ ꓟ ꓬꓲꓼ ꓤ ꓠꓬꓲ ꓤ ꓐꓴ ꓣꓳ ꓥ ꓟꓲ ꓟꓸ ꓟꓲ ꓕꓱ ꓟ ꓔꓯ ꓑ ꓙꓽ ꓪ ꓡꓰˍ ꓕꓯ ꓪꓴ-ꓢ ꓔꓯ ꓞꓲ ꓐꓱ ꓕꓲ ꓐꓱ ꓡꓲ ꓖꓶ ꓠꓹ ꓟ ꓠꓴ ꓕꓽ ꓟꓲ ꓡꓰ ꓝꓲ꓿ ꓠꓴ ꓟꓲ ꓠꓯ ꓗꓪ ꓢꓯꓸ ꓔꓬ ꓟ ꓕꓲ ꓙꓵꓹ ꓠꓯꓸꓼ ꓗꓪ ꓮ ꓟꓬ ꓗꓪ ꓛꓲ ꓔꓬ ꓢ ꓙꓳ ꓢ ꓡ ꓐꓰ ꓡꓰ ꓠꓴ ꓪꓴ-ꓢ ꓔꓯ ꓞꓲ ꓐꓱ ꓕꓲ ꓐꓱ ꓡꓲ ꓟꓽ ꓗꓴꓸ ꓥꓯ ꓣꓳ ꓦꓬꓼ ꓠꓬꓲ ꓖꓴ ꓡꓰ ꓢꓲ ꓟꓴꓽ ꓗꓪ ꓦꓲ ꓗꓪ ꓖꓲ-ꓬ ꓕꓯ ꓠꓴ ꓫꓵꓻ ꓦꓲ ꓕꓱ ꓟ ꓠꓯꓸꓼ ꓗꓪ ꓥꓯ ꓔꓬ ꓟꓽ ꓪ ꓡ꓿ ꓣꓳ ꓫꓵꓻ ꓦꓲ ꓕꓱ ꓟ ꓠꓯꓸꓼ ꓗꓪ ꓔꓬ ꓪ ꓠꓹ ꓟ ꓐꓱ ꓶ ꓠꓽ ꓣꓳ ꓟꓲ ꓠꓯ ꓗꓪ ꓢꓯꓸ ꓔꓬ ꓟ ꓕꓲ ꓙꓵꓹ ꓗꓪ ꓙꓲˍ ꓟ ꓔꓯ ꓟꓲꓽ ꓬꓲꓼ ꓪꓴ-ꓢ ꓔꓯ ꓞꓲ ꓐꓱ ꓕꓲ ꓐꓱ ꓡꓲ ꓖꓶˍ ꓟ ꓮꓽ ꓘꓶꓸ ꓗꓪ ꓛꓲ ꓣ ꓙꓰˍ ꓟ